ꓢꓲ ꓒꓽ ꓠꓯꓸ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓦ ꓗꓪ ꓓꓶꓽ ꓡꓯꓽ ꓘꓳ ꓕꓯ ꓮ ꓡꓲ ꓐꓰ ꓤ ꓟꓳ ꓠꓹ ꓟ ꓮ ꓡꓲ ꓐꓰ ꓟꓯꓼ ꓶ ꓖꓪꓽ ꓖꓪꓽ ꓠꓹ ꓟ ꓮ ꓡꓲ ꓐꓰ ꓣꓳ ꓠꓬ ꓓꓶꓽ ꓡꓯꓽ ꓘꓳ ꓕꓯ ꓠꓲꓽ ꓪ ꓔꓲ ꓢ-ꓓꓯ ꓙꓴꓽ ꓬꓲ ꓕꓱ ꓟ ꓔꓯ ꓢꓷꓸ ꓢꓲ ꓠꓲ ꓣꓳ ꓠꓬ ꓮ ꓡꓲ ꓐꓰ ꓧꓪꓸ ꓬꓰ ꓠꓹ ꓟ ꓐꓱ ꓶ ꓪꓴ-ꓢ ꓠꓲꓹ ꓡꓶꓽ ꓛꓳ ꓠꓹ ꓟ ꓠꓻ ꓐꓽ ꓕꓲ ꓗꓪ ꓐꓰ ꓦꓰꓼ ꓗꓪ ꓛꓲ ꓕꓲ ꓢ ꓕꓲ ꓢ ꓢꓯꓼ ꓖꓶ ꓪ ꓟ ꓐꓳ ꓓꓴ ꓐꓹ ꓐ ꓪꓴ-ꓢ ꓔꓯ ꓮꓽ ꓘꓶꓸ ꓫꓸ ꓟꓳ ꓪ꓿ ꓠ ꓠꓹ ꓢꓴ ꓮꓽ ꓙꓵ ꓢꓴ ꓔꓯ ꓥ ꓟꓲ ꓦ ꓗꓪ ꓜꓽ ꓜꓲꓼ ꓢꓲ ꓠꓲ ꓧꓪꓸ ꓬꓰˍ ꓟ ꓕꓯꓽ ꓢꓳ ꓧꓪꓸ ꓬꓰˍ ꓟ ꓪꓴ-ꓢ ꓟꓯꓼ ꓒꓲꓼ ꓡ ꓠꓹ ꓟ ꓐꓱ ꓶ ꓗꓸ ꓠꓯꓸ ꓢꓳꓽ ꓗꓪ ꓐꓰ ꓪꓽ ꓘꓴ ꓙ ꓔꓬ ꓡꓳ꓿ ꓟꓸ ꓟꓲ ꓠ ꓠꓹ ꓢꓲ ꓠꓲ ꓣꓳ ꓦ ꓗꓪ ꓕꓲ ꓢ ꓕꓲ ꓢ ꓓꓯ ꓬꓰ ꓓꓴ ꓒꓲꓼ ꓡ ꓝꓲ ꓐꓰ ꓢꓯꓼ ꓖꓶ ꓠꓲꓹ ꓫꓵˍ ꓡꓳ꓿ ꓮ ꓟꓴ ꓠꓻ ꓐꓯ ꓗꓴ ꓬꓲ ꓟꓶ ꓡꓱ ꓗꓪ ꓐꓰ ꓢꓯꓼ ꓖꓶ ꓠꓲꓹ ꓫꓵˍ ꓟ ꓠꓬ ꓦ ꓗꓪ ꓣꓳ ꓔꓯ ꓪꓴ-ꓢ ꓡꓰ ꓡꓯꓼ ꓙꓱ ꓔ ꓟ ꓕꓲ ꓣꓳ ꓠꓲ ꓕꓲ ꓣꓳ ꓟꓽ ꓫꓱꓸ ꓡꓯꓽ ꓘꓳ ꓬꓰ-ꓢꓴ ꓢꓲ ꓒꓽ ꓡꓰ ꓔꓯ ꓥꓳꓽ ꓐꓯ ꓔ ꓡꓳ꓿ ꓕꓲ ꓐꓱ ꓢꓴ ꓔꓯ ꓠꓬ 10 ꓕꓽ꓾ ꓕꓲ ꓐꓱ ꓢꓴ ꓔꓯ ꓠꓬ 20 ꓕꓽ꓾ ꓕꓲ ꓐꓱ ꓢꓴ ꓔꓯ ꓠꓬ 50 ꓕꓽ꓾ ꓬꓲ ꓬꓰ ꓐ ꓡ ꓟ ꓔꓯ ꓛꓳ ꓢꓲ ꓠꓲ ꓡꓯꓼ ꓙꓱ ꓔ ꓡꓳ ꓐꓰ ꓐꓯ ꓔ ꓡꓳ꓿ ꓟꓽ ꓬꓰ ꓐ ꓡ ꓟ ꓔꓯ ꓟꓽ ꓡꓯꓼ ꓙꓱ ꓐꓰ ꓐꓯ ꓔ ꓡꓳ꓿ ꓖꓳ ꓟ ꓐꓳ ꓓꓴ ꓥꓪ ꓠꓬ ꓮ ꓡꓲ ꓢꓲ ꓪꓴ-ꓢ ꓟꓯꓼ ꓤ ꓒꓲꓼ ꓐ ꓡ ꓢꓲ ꓥꓪ ꓠꓬ ꓟꓽ ꓒꓲꓼ ꓐ ꓡ꓾ ꓥꓪ ꓠꓬ ꓟꓽ ꓓ ꓟꓽ ꓢꓷꓸ ꓟꓽ ꓗꓴꓸ ꓐꓰ ꓐꓯ ꓟ ꓚꓲ ꓛꓬ ꓟꓷꓽ ꓠꓷꓹ ꓗꓪ ꓐꓰ ꓕꓽ ꓐꓯ ꓪ ꓝꓲ ꓐꓰ ꓢꓯꓼ ꓖꓶ ꓠꓲꓹ ꓫꓵˍ ꓡꓳ꓿ ꓠꓴ ꓐ ꓡ ꓟ ꓔꓯ ꓛꓳ ꓢꓲ ꓠꓲ ꓪꓴ-ꓢ ꓡꓰ ꓠꓴ ꓔꓯ ꓡꓯꓼ ꓙꓱ ꓔ ꓡꓳ ꓐꓰ ꓢꓲ ꓫꓬ ꓕꓳ ꓗꓪ ꓟꓳꓻ ꓔ ꓡꓳ꓿ ꓖꓳ ꓟ ꓑꓳꓸ ꓓꓴ ꓚꓲ ꓛꓬ ꓔꓯ ꓡꓯꓼ ꓙꓱ ꓔ ꓟ ꓕꓱ ꓟ ꓔꓯ ꓣꓳ ꓠꓬ ꓢꓯꓼ ꓕꓵꓼ ꓢꓲ ꓠꓲ ꓪꓴ-ꓢ ꓟꓯꓼ ꓢꓲ ꓒꓽ ꓠꓲꓹ ꓘꓪ ꓫꓵ ꓠꓹ ꓟ ꓐꓱ ꓶ ꓣꓳ ꓠꓬ ꓢꓯꓼ ꓕꓵꓼ ꓠ ꓗꓹ ꓡꓳ꓿ ꓬꓲ ꓐꓶ ꓪ ꓠꓹ ꓟ ꓐꓱ ꓶ ꓣꓳ ꓠꓬ ꓟꓲꓽ ꓬꓰ ꓠ ꓗꓹ ꓡꓳ꓿ ꓐꓴ ꓟꓽ ꓓ ꓐꓰ ꓢꓯꓼ ꓖꓶ ꓠꓲꓹ ꓫꓵˍ ꓡꓳ꓿ ꓟꓯꓼ ꓒ ꓐꓰ ꓐꓯˍ ꓟ ꓠꓬ ꓓꓶꓽ ꓡꓯꓽ ꓘꓳ ꓔꓯ ꓟ ꓬꓲ ꓚꓱ ꓚꓳˍ ꓡꓳ꓿ ꓟꓽ ꓓꓶꓽ ꓡꓯꓽ ꓘꓳˍ ꓟ ꓬꓲ ꓚꓱ ꓚꓳˍ ꓡꓳ꓿ ꓓꓶꓽ ꓡꓯꓽ ꓘꓳ ꓔꓯ ꓕꓯ ꓠꓬ ꓬꓲ ꓕꓱ ꓡꓱ ꓢꓯꓼ ꓪꓽ ꓙꓳˍ ꓟ ꓮꓽ ꓙꓵ ꓣꓴ ꓔꓳ ꓢꓲ ꓠꓲ ꓬꓲ ꓓꓶꓽ ꓠ ꓗꓹ ꓡꓳ꓿ ꓟꓽ ꓓꓶꓽ ꓡꓯꓽ ꓘꓳ ꓔꓯ ꓟ ꓬꓲ ꓚꓱ ꓗꓪ ꓠꓬ ꓬꓲ ꓮ ꓡꓲ ꓬꓰ ꓠ ꓗꓹ ꓡꓳ꓿ ꓝꓮꓲ ꓕꓲ ꓧꓪ ꓝꓮꓲ ꓕꓲ ꓚ ꓓꓶꓽ ꓡꓯꓽ ꓘꓳ ꓠꓹ ꓟ ꓐꓱ ꓶ ꓬꓲ ꓠꓬ ꓪꓴꓽ ꓧꓶ ꓠꓽ ꓟꓽ ꓓ꓿ ꓮ ꓕꓯ ꓥ ꓟꓲ ꓟꓯꓼ ꓕꓯ ꓟ ꓔꓯ ꓢꓳ ꓠ ꓗꓹ ꓡꓳ꓿ ꓬꓲ ꓔ ꓕꓯ ꓥ ꓟꓲ ꓟꓯꓼ ꓒ ꓕꓲ ꓣꓳ ꓐꓰ ꓐꓯ ꓕꓯ ꓠꓬ ꓬꓲ ꓑꓳ ꓬꓲ ꓡ ꓛꓳ ꓕꓯ ꓟ ꓔꓯ ꓬꓲ ꓳ' ꓟꓶꓽ ꓗꓪ ꓕꓱ ꓡꓱ ꓪꓳꓻ ꓔ ꓢꓲ ꓠꓲ ꓬꓲ ꓔ ꓠ ꓗꓹ ꓡꓳ꓿ ꓕꓲ ꓫꓵꓽ ꓫꓵꓽ ꓗꓷ ꓡ ꓕꓯ ꓠꓬ ꓞꓼ ꓐꓰ ꓬꓲ ꓑꓳ ꓕꓯ ꓟ ꓔꓯ ꓑꓳ ꓐ ꓡ ꓠꓹ ꓟ ꓐꓱ ꓶ ꓬꓲ ꓠꓬ ꓑꓳ ꓕꓯ ꓟ ꓔꓯ ꓬꓲ ꓡꓯꓼ ꓒꓯꓹ ꓗꓪ ꓮ ꓕꓯ ꓥ ꓟꓲ ꓣꓴ ꓔ ꓢꓲ ꓠꓲ ꓧꓪꓸ ꓛꓲ ꓢꓲ ꓠꓲ ꓬꓲ ꓔ ꓠ ꓗꓹ ꓡꓳ꓿ ꓠꓯꓼ ꓠꓯꓼ ꓔꓴ ꓡ ꓕꓯ ꓥ ꓟꓲ ꓮ ꓗꓪ ꓙꓰ ꓚꓳ ꓕꓯ ꓥ ꓟꓲ ꓬꓲ ꓟꓯꓼ ꓶ ꓗꓪ ꓪꓴꓸ ꓓꓵ ꓗꓪ ꓐꓰ ꓛꓲ ꓒꓯꓹ ꓗꓪ ꓛꓲ ꓬꓲ ꓢꓶꓸ ꓐꓰ ꓖꓪꓽ ꓔ ꓠ ꓗꓹ ꓡꓳ꓿ ꓬꓲ ꓖꓴ ꓓꓵ ꓗꓪ ꓬꓲ ꓔꓯ ꓡꓯꓼ ꓙꓱ ꓔ ꓟ ꓑꓳ ꓕꓱ ꓟ ꓔꓯ ꓮ ꓕꓯ ꓥ ꓟꓲ ꓟꓯꓻ ꓔ ꓠ ꓗꓹ ꓡꓳ꓿ ꓖꓳ ꓟ ꓑꓳꓸ ꓓꓴ ꓪꓴ-ꓢ ꓠꓯꓸꓼ ꓗꓪ ꓪꓴ-ꓢ ꓦ ꓡꓱ ꓢꓴ ꓠꓬ ꓪꓴ-ꓢ ꓟꓯꓼ ꓤ ꓥ ꓡꓳ꓿ ꓖꓳ ꓟ ꓑꓳꓸ ꓓꓴ ꓟꓯꓼ ꓤ ꓐꓰ ꓐꓯ ꓕꓯ ꓠꓬ ꓟꓯꓼ ꓶ ꓗꓪ ꓬꓲ ꓝꓲꓸ ꓐꓰ ꓖꓪꓽ ꓔ ꓠ ꓗꓹ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓐꓴ ꓟꓽ ꓓ ꓐꓰ ꓢꓯꓼ ꓖꓶ ꓠꓲꓹ ꓫꓵˍ ꓡꓳ꓿ ꓧꓪꓸ ꓛꓲ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓦ ꓗꓪ ꓞꓲ ꓕꓽ ꓗꓪ ꓐꓰ ꓬꓲ ꓝꓲꓸ ꓐꓰ ꓬꓲ ꓕꓯ ꓠꓬ ꓠꓬꓲ ꓝꓲꓸ ꓕꓽ ꓪꓴ-ꓢ ꓠꓬ ꓬꓲ ꓐꓶꓸ ꓡꓯꓼ ꓙꓱ ꓡ ꓥꓳ꓿ ꓠꓬꓲ ꓝꓲꓸ ꓕꓽ ꓕꓱ ꓟ ꓔꓯ ꓥ ꓟꓲ ꓬꓲ ꓐꓶꓸ ꓪ ꓠꓹ ꓟ ꓐꓱ ꓶ ꓬꓲ ꓝꓲꓸ ꓢꓯꓼ ꓕꓵꓼ ꓢꓲ ꓬꓰ ꓕꓯ ꓠꓬ 50 ꓕꓽ ꓕꓱ ꓡꓱ ꓡꓯꓼ ꓙꓱ ꓡ ꓥꓳ꓿ 50 ꓕꓽ ꓕꓱ ꓟ ꓔꓯ ꓬꓲ ꓝꓲꓸ ꓐꓰ ꓬꓰ ꓢꓲ ꓠꓲ ꓬꓲ ꓐꓶꓸ ꓧꓪ ꓠꓲ ꓢꓯꓼ ꓕꓵꓼ ꓠꓲ ꓐꓰ ꓐꓯ ꓕꓯ ꓠꓬ ꓐꓹ ꓐ ꓪꓴ-ꓢ ꓡꓰ ꓟꓲ ꓐꓲ ꓘꓶꓽ ꓕꓲ ꓝꓸ ꓕꓲ ꓝꓸ ꓮꓽ ꓟꓬꓸ ꓡꓯꓼ ꓙꓱ ꓡ ꓥꓳ꓿ ꓖꓳ ꓟ ꓑꓳꓸ ꓓꓴ ꓣꓳ ꓔꓯ ꓪꓴ-ꓢ ꓡꓰ ꓟꓯꓼ ꓒ ꓗꓪ ꓐꓰ ꓟꓯꓼ ꓢꓲꓽ ꓒ ꓟꓯꓼ ꓢꓲꓽ ꓗꓪ ꓐꓰ ꓒ ꓗꓪ ꓐꓰ ꓗꓴ ꓤ ꓕꓲ ꓢꓲꓽ ꓗꓪ ꓐꓰ ꓠꓬꓲꓽ ꓢꓲꓽ ꓕꓱ ꓡꓰ ꓕꓲ ꓝꓸ ꓕꓲ ꓝꓸ ꓓꓯ ꓬꓰ ꓠꓹ ꓟ ꓐꓱ ꓶ ꓠꓬ ꓣꓳ ꓠꓬ ꓐꓴ ꓟꓽ ꓓ ꓦ ꓗꓪ ꓓꓶꓽ ꓡꓯꓽ ꓘꓹ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓓ-ꓪꓵ ꓚ ꓟꓲꓽ ꓗꓪ ꓐꓰ ꓢꓯꓼ ꓖꓶ ꓠꓲꓹ ꓫꓵˍ ꓡꓳ꓿ ꓓ-ꓪꓵ ꓠꓬ ꓬꓲ ꓪꓴꓸ ꓕꓯ ꓪꓴ-ꓢ ꓡꓰ ꓬꓲ ꓔꓯ ꓘꓴꓻˍ ꓕꓯ ꓬꓲ ꓠꓬ ꓮꓽ ꓟ ꓥ ꓟꓲ ꓬꓲ ꓔꓯ ꓟꓽ ꓢꓷꓸ꓿ ꓖꓳ ꓡꓱ ꓥ ꓟꓲ ꓬꓲ ꓠꓬ ꓪꓴ-ꓢ ꓟꓳꓻˍ ꓥ ꓟꓲ ꓡ ꓞꓳ ꓟꓽ ꓟꓳꓻ ꓥ ꓟꓲ ꓬꓲ ꓠꓬ ꓬꓲ ꓝꓲꓸ ꓐꓰ ꓪꓴ-ꓢ ꓠꓲꓹ ꓡꓶꓽ ꓛꓳˍ ꓡꓳ꓿ ꓢꓲ ꓠꓯ ꓗꓪ ꓔꓬ ꓪ ꓢꓲ ꓠꓲ ꓮꓽ ꓟ ꓟꓽ ꓟꓳꓻ ꓕꓯ ꓥ ꓟꓲ ꓪꓴ-ꓢ ꓔꓯ ꓫꓱꓸ ꓖꓶ ꓓꓳꓹ ꓟꓴ ꓢꓲ ꓠꓲ ꓬꓲ ꓮꓽ ꓐꓽ ꓡꓰ ꓡꓯꓼ ꓙꓱ ꓔ ꓟ ꓮ ꓣꓳ ꓕꓯ ꓟ ꓔꓯ ꓬꓲ ꓝꓲꓸ ꓐꓰ ꓡꓳꓸˍ ꓡꓳ꓿ ꓕꓱ ꓡꓱ ꓡꓳꓸˍ ꓕꓯ ꓬꓲ ꓠꓬ ꓞꓲ ꓜꓲꓼ ꓪꓳꓻ ꓒ ꓐꓴ ꓠꓲ ꓓꓶꓽ ꓡꓯꓽ ꓘꓳ ꓕꓯ ꓓꓶꓽ ꓡꓯꓽ ꓘꓳ ꓓꓴ ꓗꓷ ꓬꓰ ꓕꓯ ꓥ ꓟꓲ ꓬꓲ ꓠꓬ ꓧꓪꓸ ꓬꓰˍ ꓡꓳ꓿ ꓮꓸ ꓫꓵ ꓔ ꓠꓲ ꓥ ꓡꓳ꓿ ꓬꓲ ꓠꓬ ꓮꓽ ꓟ ꓟꓽ ꓟꓳꓻ ꓥ ꓟꓲ ꓬꓲ ꓝꓲꓸ ꓐꓰ ꓪꓴ-ꓢ ꓠꓲꓹ ꓡꓶꓽ ꓛꓳˍ ꓟ ꓑꓳꓸ ꓓꓴ ꓮꓽ ꓐꓽ ꓐꓯ ꓘꓶ ꓠ ꓠꓹ ꓟ ꓑꓳꓸ ꓓꓴ ꓬꓲ ꓓꓶꓽ ꓡꓯꓽ ꓘꓳ ꓓꓴ ꓓꓳꓹ ꓜꓳꓽ ꓡ ꓟ ꓢꓲ ꓠꓯ ꓗꓪ ꓟ ꓞꓲ ꓜꓲꓼ ꓐꓴ ꓪꓳꓻ ꓒ ꓐꓴ ꓠꓲ ꓬꓲ ꓠꓬ ꓓꓶꓽ ꓧꓪꓸ ꓬꓰˍ ꓡꓳ꓿ ꓕꓱ ꓟ ꓠꓬ ꓮꓸ ꓫꓵ ꓔ ꓠꓲ ꓥ ꓡꓳ꓿ ꓪꓴ-ꓢ ꓐꓯ ꓘꓶ ꓠ ꓡꓳꓹ ꓟ ꓗꓪ ꓐꓰ ꓮꓽ ꓐꓽ ꓮ ꓟ ꓐꓯ ꓘꓶ ꓠ ꓡꓳꓹ ꓟ ꓗꓪ ꓐꓰ ꓪꓴ-ꓢ ꓡꓰ ꓬꓲ ꓔꓯ ꓟꓬ ꓞꓲ ꓟꓬ ꓖꓶ ꓢꓲ ꓠꓲ ꓧꓪꓸ ꓬꓰˍ ꓟ ꓥ ꓡꓳ꓿ ꓕꓱ ꓡꓱ ꓧꓪꓸ ꓬꓰˍ ꓕꓯ ꓝꓮꓲ ꓕꓲ ꓝꓸ ꓬꓲ ꓔꓯ ꓪꓴ-ꓢ ꓡꓰ ꓛꓵꓽ ꓔꓴ ꓖꓶˍ ꓡꓳ꓿ ꓗꓪ ꓔꓲꓸ ꓐꓴ ꓑ ꓫꓬꓼ ꓐꓴ ꓚꓲ ꓛꓬ ꓫꓱꓼ ꓤ ꓪꓳꓼ ꓤ ꓐꓴ ꓮꓽ ꓟꓬꓹ ꓟꓲ ꓙꓽ ꓗꓪ ꓝꓮꓲ ꓕꓲ ꓝꓸ ꓬꓲ ꓔꓯ ꓛꓵꓽ ꓔꓴ ꓖꓶˍ ꓡꓳ꓿ ꓮ ꓡꓲ ꓐꓰ ꓛꓵꓽ ꓔꓴ ꓖꓶˍ ꓡꓳ꓿ ꓖꓳ-ꓡꓲ-ꓬ ꓠꓲ ꓓꓶꓽ ꓡꓯꓽ ꓘꓳ ꓠꓹ ꓟ ꓐꓱ ꓖꓶ ꓔꓳꓹ ꓜꓳꓽ ꓝꓲ ꓢꓲ ꓠꓲ ꓛꓵꓽ ꓔꓴˍ ꓡꓳ꓿ ꓕꓲ ꓧꓪꓹ ꓕꓲ ꓧꓪꓹ ꓟꓲ ꓠꓯ ꓗꓪ ꓣꓳ ꓫꓵꓽ ꓪꓴ ꓔꓳꓹ ꓜꓳꓽ ꓠꓹ ꓟ ꓕꓱ ꓟ ꓠꓬ ꓣꓳ ꓔꓯ ꓪꓴ-ꓢ ꓡꓰ ꓝꓮꓲ ꓕꓲ ꓚ ꓛꓲ ꓔꓴ ꓠꓲꓹ ꓫꓵˍ ꓟ ꓑꓳꓸ ꓓꓴ ꓔꓳꓹ ꓜꓳꓽ ꓝꓲˍ ꓟ ꓥ ꓡꓳ ꓐꓰ ꓐꓯˍ ꓟ ꓥ ꓟꓲ ꓦ ꓗꓪ ꓕꓲ ꓚ ꓟꓳ ꓐ ꓡ ꓝꓲ ꓐꓰ ꓢꓯꓼ ꓖꓶ ꓠꓲꓹ ꓫꓵˍ ꓡꓳ꓿ ꓕꓲ ꓐꓱ ꓢꓴ ꓠꓬ ꓟꓲ ꓠꓯ ꓗꓪ ꓔꓬ ꓕꓯ ꓫꓵꓽ ꓪꓴ ꓟꓲ ꓦꓲ ꓕꓳ ꓥꓳꓽ ꓡꓰ ꓫꓵꓽ ꓔꓳꓹ ꓜꓳꓽ ꓡ ꓟ ꓕꓱ ꓟ ꓔꓯ ꓟꓽ ꓟꓳ ꓟꓽ ꓔꓳꓹ ꓜꓳꓽ ꓠꓲꓹ ꓫꓵ꓿ ꓖꓳ ꓟ ꓑꓳꓸ ꓓꓴ ꓕꓱ ꓡꓱ ꓔꓳꓹ ꓜꓳꓽ ꓡ ꓥꓳ ꓐꓰ ꓕꓲ ꓣꓳ ꓣꓳ ꓡꓰ ꓕꓱ ꓡꓱ ꓟꓷꓽ ꓠꓷꓹ ꓝꓸ ꓡꓳ꓿ ꓕꓲ ꓣꓳ ꓣꓳ ꓡꓰ ꓕꓱ ꓡꓱ ꓣꓳ ꓔꓯ ꓫꓸ ꓕꓱ ꓡꓳ ꓐꓰ ꓐꓯ ꓕꓯ ꓠꓬ ꓮꓸ ꓟꓲ ꓗꓳꓹ ꓬꓰ ꓝꓲ ꓦ꓾ ꓮꓸ ꓟꓲ ꓗꓳꓹ ꓬꓰ ꓝꓲ ꓐꓰ ꓐꓯ ꓢꓲ ꓪꓽ ꓘꓴ ꓢꓲ ꓠꓲ ꓖꓳ ꓟ ꓗꓳꓹ ꓬꓰ ꓠꓹ ꓟ ꓐꓱ ꓶ ꓡꓯ ꓢꓯꓼ ꓕꓵꓼ ꓢꓲ ꓪꓽ ꓘꓴˍ ꓡꓳ꓿ ꓕꓲ ꓧꓪꓹ ꓕꓲ ꓧꓪꓹ ꓣꓳ ꓔꓯ ꓕꓱ ꓡꓱ ꓟꓲꓽ ꓦꓲ ꓕꓳ ꓥꓳ ꓡꓰ ꓐꓰ ꓫꓵꓽ ꓪꓴ ꓔꓳꓹ ꓜꓳꓽ ꓝꓲˍ ꓟ ꓕꓱ ꓟ ꓠꓬ ꓣꓳ ꓔꓯ ꓪꓴ-ꓢ ꓝꓮꓲ ꓕꓲ ꓚ ꓦ ꓗꓪ ꓓꓯ ꓬꓰ ꓠꓹ ꓟ ꓐꓱ ꓶ꓾ ꓣꓳ ꓔꓯ ꓪꓴ-ꓢ ꓡꓰ ꓝꓮꓲ ꓕꓲ ꓚ ꓛꓵꓽ ꓔꓴ ꓠꓹ ꓟ ꓐꓱ ꓶ ꓔꓳꓹ ꓜꓳꓽ ꓝꓲˍ ꓟ ꓥ ꓟꓲ ꓥ ꓡꓳ ꓐꓰ ꓐꓯˍ ꓟ ꓕꓱ ꓟ ꓔꓯ ꓥ ꓟꓲ ꓧꓪꓸ ꓛꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓫꓵꓽ ꓪꓴ ꓕꓲ ꓫꓵꓽ ꓫꓵꓽ ꓔꓳꓹ ꓜꓳꓽ ꓡ ꓕꓯ ꓣꓳ ꓠꓬ ꓢꓳ-ꓡꓴ ꓐꓴ ꓓ-ꓪꓵ ꓬꓲ ꓬꓲꓹ ꓬꓲꓼ ꓐꓴ ꓟꓯꓼ ꓒ ꓐꓴ ꓬꓲ-ꓢꓷ-ꓡꓰ ꓟꓯꓼ ꓒ ꓐꓴ ꓠꓬ ꓙꓳ ꓢꓲ ꓑꓬ ꓢꓲ ꓛꓰꓹ ꓬꓰˍ ꓡꓳ ꓐꓰ ꓐꓯ ꓔ ꓡꓳ꓿ ꓖꓳ ꓡꓱ ꓥ ꓟꓲ ꓓ-ꓪꓵ ꓠꓬ ꓕꓱ ꓟ ꓔꓯ ꓬꓲ ꓠꓬ ꓟꓽ ꓑꓬ꓾ ꓬꓲ ꓠꓬ ꓟꓽ ꓛꓰꓹ ꓬꓰ꓾ ꓬꓲ ꓠꓬ ꓕꓱ ꓟ ꓔꓯ ꓬꓲ ꓠꓬ ꓧꓪꓸ ꓬꓰ ꓠꓹ ꓟ ꓐꓱ ꓶ꓾ ꓓꓶꓽ ꓡꓯꓽ ꓘꓳ ꓠꓹ ꓟ ꓐꓱ ꓶ꓾ ꓪꓴ-ꓢ ꓢꓯꓼ ꓪꓽ ꓣꓴ ꓢꓲ ꓬꓲ ꓠꓬ ꓦꓰꓼ ꓔꓴ ꓡ ꓡꓳ꓿ ꓕꓱ ꓡꓱ ꓦꓰꓼ ꓔꓴ ꓡ ꓕꓯ ꓪ ꓔꓲ ꓐꓴ ꓠꓲ ꓬꓲ ꓬꓲꓹ ꓬꓲꓼ ꓐꓴ ꓠꓬ ꓦ ꓠꓴ ꓡꓰ ꓫꓵꓽ ꓤ ꓠꓱ ꓤ ꓮ ꓡꓲ ꓫꓵ ꓒꓲꓼ ꓡ ꓓꓻ ꓢꓲꓽ ꓐꓰ ꓐꓯ ꓢꓲ ꓬꓲ ꓔꓯ ꓖꓹ ꓡꓳ꓿ ꓖꓳ ꓕꓯ ꓬꓲ ꓮ ꓡꓲ ꓒꓳꓹ ꓖꓶˍ ꓡꓳ꓿ ꓮ ꓟꓶ ꓖꓳ-ꓡꓲ-ꓬ ꓕꓱ ꓟ ꓥ ꓟꓲ ꓥꓪ ꓢꓲ ꓠꓯꓸꓼ ꓗꓪ ꓥꓪ ꓶꓸ ꓢꓲ ꓠꓲ ꓥꓪ ꓶꓸ ꓢꓲꓼ ꓖꓶ ꓟ ꓞꓲ ꓜꓲꓼ ꓡꓰ ꓫꓵꓽ ꓪꓳ ꓒ ꓡꓰ ꓫꓵꓽ ꓡꓰ ꓥ ꓡꓳ꓿ ꓖꓳ ꓟ ꓑꓳꓸ ꓓꓴ ꓖꓳ-ꓡꓲ-ꓬ ꓕꓱ ꓕꓲ ꓣꓳ ꓔꓯ ꓥ ꓟꓲ ꓥꓪ ꓟꓽ ꓙꓳ ꓐꓰ ꓐꓯ ꓢꓲ ꓠꓲ ꓬꓲ ꓔꓳꓹ ꓜꓳꓽˍ ꓟ ꓗꓪ ꓐꓰ ꓬꓲ ꓠꓬ ꓕꓲ ꓚ ꓕꓲ ꓚ ꓦ ꓗꓪ ꓓꓶꓽ ꓡꓯꓽ ꓘꓳˍ ꓟ ꓗꓪ ꓬꓲ ꓠꓬ ꓢꓯꓼ ꓙꓳ ꓡ ꓟ ꓥ ꓡꓳ꓿ ꓚ ꓟꓲꓽ ꓕꓱ ꓟ ꓗꓪ ꓐꓰ ꓣꓳ ꓠꓬ ꓢꓳ ꓣꓴ ꓡꓯ꓿ ꓖꓳ ꓟ ꓑꓳꓸ ꓓꓴ ꓣꓳ ꓫꓵꓽ ꓪꓴ ꓠꓸ ꓠꓸ ꓤ ꓔꓳꓹ ꓜꓳꓽˍ ꓟ ꓕꓱ ꓟ ꓠꓬ ꓝꓮꓲ ꓕꓲ ꓚ ꓦ ꓗꓪ ꓓꓯ ꓬꓰ ꓓꓴ ꓥ ꓡꓳ꓿ ꓝꓮꓲ ꓫꓵꓽ ꓪꓴ ꓮꓽ ꓪꓴꓸ ꓪꓴ ꓔꓳꓹ ꓜꓳꓽ ꓡ ꓕꓯ ꓝꓮꓲ ꓕꓲ ꓚ ꓣꓳ ꓠꓬ ꓦ ꓗꓪ ꓓꓯ ꓬꓰ ꓓꓴ ꓥ ꓡꓳ꓿ ꓣꓳ ꓪꓴ-ꓢ ꓠꓲꓹ ꓡꓶꓽ ꓛꓳ ꓢꓲ ꓔꓳꓹ ꓜꓳꓽ ꓡ ꓟ ꓫꓵꓽ ꓪꓴ ꓮꓽ ꓙꓵ ꓡꓯꓸ ꓠꓬ ꓣꓳ ꓐꓱ ꓶ ꓧꓪꓸ ꓬꓰ ꓓꓴ ꓥ ꓡꓳ꓿ ꓪꓴ-ꓢ ꓟꓲꓸ ꓙꓽ ꓗꓪ ꓡ ꓞꓳ ꓟꓲꓸ ꓙꓽ ꓗꓪ ꓟꓲ ꓓꓳꓽ ꓓꓳ ꓡ ꓠꓹ ꓟ ꓐꓱ ꓶ ꓥ ꓡꓳ꓿ ꓖꓳ ꓟ ꓑꓳꓸ ꓓꓴ ꓫꓵꓽ ꓪꓴ ꓠꓬ ꓟꓲꓽ ꓦꓲ ꓕꓳ ꓥꓳꓽ ꓡꓰ ꓐꓰ ꓣꓳ ꓔꓯ ꓕꓱ ꓡꓱ ꓔꓳꓹ ꓜꓳꓽ ꓡ ꓕꓯ ꓣꓳ ꓠꓬ ꓕꓱ ꓟ ꓗꓸ ꓠꓯꓸ ꓢꓴ ꓗꓪ ꓣꓳ ꓠꓬ ꓠꓲꓹ ꓟ ꓫꓸ ꓢꓲ ꓠꓲ ꓑꓬ ꓔꓬ ꓠꓬꓹ ꓬꓰ ꓓꓴ ꓛꓰꓹ ꓬꓰ ꓓꓴ ꓟꓽ ꓥ꓿ ꓕꓱ ꓡꓱ ꓫꓵꓽ ꓔꓳꓹ ꓜꓳꓽ ꓡ ꓕꓯ ꓣꓳ ꓠꓬ ꓪꓴ-ꓢ ꓠꓴ ꓠꓲꓹ ꓡꓶꓽ ꓗꓪ ꓐꓰ ꓥꓪ ꓔꓱꓹ ꓔꓱꓹ ꓦꓰꓼ ꓢ ꓟ ꓗꓪ ꓕꓱ ꓡꓱ ꓔꓳꓹ ꓜꓳꓽ ꓡꓳ ꓐꓰ ꓐꓯ ꓕꓯ ꓠꓬ ꓠꓴ ꓢꓯꓼ ꓪꓽ ꓗꓪ ꓐꓰ ꓥꓪ ꓦꓬꓼ ꓥꓳ ꓐꓰ ꓐꓯ ꓢꓲ ꓠꓲ ꓦꓰꓼ ꓔꓴ ꓡꓯ ꓓꓶꓽ ꓡꓯꓽ ꓘꓳ ꓡꓯ ꓕꓱ ꓡꓱ ꓓꓶꓽ ꓡꓯꓽ ꓘꓳ ꓕꓯ ꓠꓬ ꓧꓪꓸ ꓬꓰˍ ꓟ ꓟꓯꓼ ꓢꓲꓽ ꓒ ꓬꓰ-ꓢꓴ ꓠꓬ ꓠꓴ ꓟꓲꓸ ꓙꓽ ꓗꓪ ꓓꓶꓽ ꓙˍ ꓥꓳ꓿ ꓢꓲꓽ ꓫꓬ ꓟ ꓟꓴꓽ ꓗꓪ ꓝꓲ ꓓꓴ ꓠꓬ ꓠꓴ ꓒ ꓕꓲ ꓗꓪ ꓠꓴ ꓠꓲ ꓕꓲ ꓡꓰ ꓓꓶꓽ ꓙˍ ꓥꓳ꓿ ꓖꓳ ꓡꓱ ꓠꓬ ꓠꓴ ꓠꓬ ꓕꓲ ꓢ ꓕꓲ ꓢ ꓧꓪꓸ ꓬꓰ ꓢꓲ ꓠꓲ ꓠꓴ ꓠꓬ ꓪꓴ-ꓢ ꓟꓲꓸ ꓙꓽ ꓗꓪ ꓥ ꓟꓲ ꓚꓳ ꓡꓳ ꓡꓳ ꓑ ꓫꓬꓼ ꓐꓴ ꓪꓴ-ꓢ ꓡ ꓞꓳ ꓐꓴ ꓐꓶꓽ ꓒ ꓐꓴ ꓟꓲꓸ ꓙꓽ ꓗꓪ ꓥ ꓟꓲ ꓠꓴ ꓠꓬ ꓕꓲ ꓢ ꓕꓲ ꓢ ꓪꓴ-ꓢ ꓛꓵꓽ ꓔꓴˍ ꓟ ꓟꓶˍ ꓥꓳ꓿ ꓖꓳ ꓟ ꓑꓳꓸ ꓓꓴ ꓢꓲ ꓜꓲ ꓕꓲ ꓟ ꓠꓬ ꓮꓽ ꓘꓶꓸ ꓟꓳꓼ ꓡ ꓕꓯ ꓠꓬ ꓮꓽ ꓘꓶꓸ ꓟꓲ ꓦꓲ ꓙꓱꓼ ꓡ ꓡꓳ꓿ ꓙꓱꓼ ꓡ ꓟ ꓡꓰ ꓐꓰ ꓬꓲ ꓥ ꓟꓲ ꓖꓳ ꓟ ꓔꓯ ꓓꓶꓽ ꓢꓲ ꓠꓲ ꓬꓲ ꓥ ꓟꓲ ꓦꓰꓼ ꓔꓴ ꓐ ꓢꓲ ꓝꓮꓲ ꓕꓲ ꓢ ꓕꓲ ꓢ ꓪꓴꓽ ꓓꓯ ꓬꓰˍ ꓟ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓦ ꓗꓪ ꓪꓴ-ꓢ ꓐꓯ ꓘꓶ ꓕꓱ ꓟ ꓑ ꓙꓽˍ ꓕꓯ ꓣꓳ ꓐꓱ ꓶ ꓜꓽ ꓞꓲꓼ ꓢꓲ ꓠꓲ ꓦ ꓗꓪ ꓓꓶꓽ ꓡꓯꓽ ꓘꓳ ꓓꓴ ꓒꓲꓼ ꓡ ꓝꓲ꓿ ꓕꓲ ꓧꓪꓹ ꓕꓲ ꓧꓪꓹ ꓣꓳ ꓟꓲꓸ ꓙꓽ ꓗꓪ ꓪꓽ ꓚꓲ ꓡꓰ ꓐꓰ ꓫꓵꓽ ꓪꓴ ꓕꓳ ꓥꓳꓽ ꓡꓰ ꓐꓰ ꓙꓱꓼ ꓡ ꓕꓯ ꓣꓳ ꓗꓳꓸ ꓡ ꓟ ꓦꓬꓼ ꓠꓬꓲ ꓗꓪ ꓮ ꓡꓲ ꓐꓰ ꓧꓪꓸ ꓬꓰˍ ꓟ ꓓ-ꓪꓵ ꓠꓬ ꓗꓳꓸ ꓡ ꓟ ꓦꓬꓼ ꓠꓬꓲ ꓗꓪ ꓬꓲ ꓠꓬ ꓞꓲ ꓜꓲꓼ ꓠꓲ ꓪꓳꓻ ꓒ ꓔꓯ ꓓꓶꓽ ꓧꓪꓸ ꓬꓰˍ ꓟ ꓔꓯ ꓬꓲ ꓠꓬ ꓢꓯꓼ ꓪꓽ ꓣꓴ ꓢꓲ ꓠꓲ ꓝꓮꓲ ꓕꓲ ꓝꓸ ꓖꓳ-ꓡꓲ-ꓬ ꓔꓯ ꓓꓶꓽ ꓠꓹ ꓟ ꓬꓲ ꓠꓬ ꓢꓯꓼ ꓙꓳˍ ꓟ ꓡꓰ ꓐꓰ ꓪꓴ-ꓢ ꓔꓯ ꓪꓽ ꓪꓴꓽ ꓘꓳꓹ ꓢꓲ ꓬꓲ ꓠꓬ ꓓꓶꓽ ꓢꓲ ꓠꓲ ꓦ ꓗꓪ ꓓꓯꓼ ꓬꓰˍ ꓟ ꓡꓰ ꓐꓰ ꓪꓴ-ꓢ ꓛꓵꓽ ꓔꓴˍ ꓟ ꓬꓲ ꓪꓺꓼ ꓬꓰˍ ꓟ ꓡꓰ ꓐꓰ ꓠꓬꓲꓸ ꓠꓬꓲ ꓣꓳꓽ ꓥ ꓟꓲ ꓕꓱ ꓡꓱ ꓪ ꓠꓹ ꓟ ꓐꓱ ꓶ ꓕꓲ ꓝꓸ ꓕꓲ ꓝꓸ ꓣꓳꓽ ꓠꓬ ꓓꓶꓽ ꓡꓯꓽ ꓘꓳˍ ꓟ ꓗꓪ ꓓꓯꓼ ꓬꓰ ꓡꓯ ꓗꓸ ꓠꓯꓸ ꓢꓳ ꓒꓳꓹ ꓬꓰˍ ꓟ ꓕꓽ ꓗꓷ ꓬꓰ ꓢꓲ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓑ ꓙꓽ ꓢꓴ ꓠꓴ ꓐꓱ ꓶ ꓦ ꓗꓪ ꓓꓶꓽ ꓡꓯꓽ ꓘꓳˍ ꓕꓯ ꓧꓪꓸ ꓬꓰ ꓓꓴ ꓒꓲꓼ ꓡ ꓝꓲ꓾ ꓢꓯꓼ ꓪꓽ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓟꓸ ꓟꓲ ꓑ ꓙꓽ ꓢꓲ ꓠꓲ ꓕꓲ ꓢ ꓕꓲ ꓢ ꓧꓪꓽ ꓖꓶˍ ꓟ ꓗꓪ ꓐꓰ ꓥ ꓟꓲ ꓟꓴꓽ ꓗꓪ ꓡꓯꓼ ꓫꓴ ꓕꓲ ꓡꓰ ꓐꓯ ꓟꓶ ꓪ ꓝꓲ꓿ ꓑ ꓙꓽ ꓢꓴ ꓮꓽ ꓙꓵ ꓢꓴ ꓔꓯ ꓪꓴ-ꓢ ꓶꓽ ꓥꓳ ꓙꓱꓽ ꓖꓶ ꓝꓲ꓿